ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓳꓽ ꓧꓪ꓿ ꓠꓬꓲꓸ ꓠꓬꓲ ꓠꓬ ꓣꓳ ꓪꓴ-ꓢ ꓦ ꓡꓱ ꓢꓴ ꓮꓽ ꓟꓬꓹ ꓠꓬ ꓙ ꓖꓴ ꓧꓶꓸ ꓡꓰ ꓥꓳꓽ ꓡꓰ ꓔꓬ ꓡꓳ꓿ ꓙ ꓖꓴ ꓟꓽ ꓥ ꓟ ꓗꓪ ꓫꓱꓽ ꓔꓬ ꓡꓳ ꓐꓯ ꓟ ꓔꓯ ꓐꓯ ꓟꓴ ꓖꓶ ꓠꓲꓹ ꓫꓵˍ ꓡꓳ꓿ ꓕꓱ ꓟ ꓠꓬ ꓣꓳ ꓠꓬ ꓪꓴ-ꓢ ꓐꓯ ꓘꓶꓽ ꓕꓯꓽ ꓢꓲ ཚོ ꓤ ꓡꓲꓽ ꓒꓰꓼ ꓔꓯ ꓪ ꓜꓲ ꓙꓲˍ ꓡꓳ꓾ ꓪ ꓜꓲ ꓞꓳ ꓫꓱꓽˍ ꓡꓳ ꓐꓯ ꓟ ꓥ ꓡꓳ꓿ ꓔꓯ ꓥꓳꓽ ꓐꓯ ꓪ ꓠꓬ ꓣꓳ ꓡꓲꓽ ꓒꓰꓼ ꓞꓳ ꓤ ꓡꓲꓽ ꓒꓰꓼ ꓥ ꓠꓬ ꓣꓳ ꓡꓲ ꓢꓴ ꓡꓲꓽ ꓒꓰꓼ ꓠꓯꓸꓼ ꓗꓪ ꓕꓲ ꓡꓰ ꓐꓰ ꓙꓳˍ ꓡꓳ꓿ ꓦꓬꓼ ꓠꓬꓲ ꓕꓲ ꓠꓬꓲ ꓠꓯꓸꓼ ꓗꓪ ꓦꓲ ꓕꓲ ꓦꓲ ꓠꓯꓸꓼ ꓗꓪ ꓐꓰ ꓞꓳ ꓤ ꓠꓬꓲꓼ ꓣꓳ ꓠꓬ ꓕꓲ ꓛꓱꓽ ꓕꓲ ꓣꓳ ꓗ ꓘꓶꓽ ꓓꓴ ꓓꓳ ꓙꓰ ꓟꓽ ꓓ꓿ ꓕꓲ ꓦꓲ ꓠꓯꓸꓼ ꓗꓪ ꓕꓲ ꓠꓬꓲ ꓠꓯꓸꓼ ꓗꓪ ꓕꓲ ꓡꓰ ꓐꓰ ꓓꓴ ꓓꓳ ꓙꓰˍ ꓕꓯ ꓠꓽ ꓟꓽ ꓧ ꓟ ꓟꓽ ꓜꓲ ꓟ ꓗꓹ ꓡꓳ꓿ ꓕꓲ ꓡꓰ ꓐꓰ ꓙꓰ ꓟꓽ ꓓ ꓐꓰ ꓐꓯ ꓟ ꓡꓲꓽ ꓒꓰꓼ ꓐꓯ ꓘꓶꓽ ꓙꓳˍ ꓡꓳ꓿ ꓕꓱ ꓟ ꓔꓯ ꓠꓬ ꓣꓳ ꓠꓬ ꓮꓽ ꓘꓶꓸ ꓞꓳ ꓫꓱꓽˍ ꓡꓳ꓿ ꓕꓲ ꓡꓰ ꓐꓰ ꓓꓳ ꓟꓽ ꓓ꓿ ꓠꓬꓲꓸ ꓠꓬꓲ ꓠꓬ ꓦꓬꓼ ꓠꓬꓲ ꓟꓽ ꓧ ꓐꓰ ꓕꓲ ꓡꓰ ꓐꓰ ꓣꓳ ꓐꓯˍ ꓡꓳ꓿ ꓝꓮꓲ ꓕꓲ ꓟ ꓠꓬ ꓠꓬꓲꓸ ꓠꓬꓲ ꓠꓬ ꓦꓬꓼ ꓠꓬꓲ ꓟꓽ ꓧ ꓟ ꓑꓶꓸ ꓓꓴ ꓣꓳ ꓠꓬ ꓦꓲ ꓫꓬꓻ ꓟꓽ ꓓ꓿ ꓠꓬꓲꓸ ꓠꓬꓲ ꓦꓬꓼ ꓠꓬꓲ ꓟꓽ ꓧ ꓟ ꓑꓶꓸ ꓓꓴ ꓣꓳ ꓓꓴ ꓓꓳ ꓙꓰ ꓟꓽ ꓓ꓿ ꓠꓬꓲꓸ ꓠꓬꓲ ꓦꓬꓼ ꓠꓬꓲ ꓟꓽ ꓧ ꓟ ꓑꓶꓸ ꓓꓴ ꓣꓳ ꓕꓲ ꓡꓰ ꓐꓰ ꓙꓰ ꓟꓽ ꓓ꓿ ꓖꓳ ꓡꓰ ꓐꓰ ꓙꓰ ꓟꓽ ꓓ ꓐꓰ ꓣꓳ ꓕꓲ ꓡꓰ ꓐꓰ ꓐꓯ ꓟ ꓣꓳ ꓡꓲ ꓢꓴ ꓡꓲꓽ ꓒꓰꓼ ꓞꓳ ꓤ ꓡꓲꓽ ꓒꓰꓼ ꓔꓯ ꓣꓳ ꓠꓲꓹ ꓟ ꓠꓯꓸꓼ ꓗꓪ ꓪ ꓜꓲ ꓙꓱ ꓔꓬ ꓡꓳ꓿ ꓞꓳ ꓟꓲ ꓞꓳ ꓫꓱꓽ ꓔꓬ ꓡꓳ꓿ ꓖꓳ ꓡꓱ ꓐꓯ ꓥ ꓟꓲ ꓠꓬꓲꓸ ꓠꓬꓲ ꓕꓲ ꓒꓳꓹ ꓗꓪ ꓡꓳꓸ ꓠꓬꓲ ꓕꓯ ꓠꓽ ꓪꓴ-ꓢ ꓡꓰ ꓚꓰꓼ ꓔ ꓟ ꓦꓬꓼ ꓠꓬꓲ ꓮꓽ ꓙꓵ ꓠꓬ ꓜꓲꓻ ꓟ ꓥ ꓡꓳ꓿ ꓟꓽ ꓜꓲꓻ ꓟ ꓠꓽ ꓡꓽ ꓞꓳ ꓠꓲꓹ ꓟ ꓥ ꓡꓳ ꓐꓰ ꓪꓴ-ꓢ ꓥ ꓟꓲ ꓕꓲ ꓡꓰ ꓐꓰ ꓐꓯ ꓔ ꓡꓳ꓿ ꓚꓰꓼ ꓔ ꓟ ꓥ ꓡꓳ꓿ ꓕꓱ ꓟ ꓔꓯ ꓠꓬ ꓣꓳ ꓟꓽ ꓞꓳ ꓫꓱꓽ꓾ ꓪꓴ-ꓢ ꓐꓯ ꓘꓶꓽ ꓔꓯ ꓠꓬ ꓣꓳ ꓟꓽ ꓠ ꓡꓳꓸ ꓠꓲꓹ ꓟ ꓗꓪ ꓟꓽ ꓙꓵ꓿ ꓖꓳ ꓡꓱ ꓐꓯ ꓥ ꓟꓲ ꓞꓳ ꓤ ꓡꓲꓽ ꓒꓰꓼ ꓥ ꓟ ꓠꓬꓲꓸ ꓠꓬꓲ ꓠꓬ ꓬꓰ ꓟꓽ ꓓ꓾ ꓠꓬꓲꓸ ꓠꓬꓲ ꓠꓬ ꓟꓽ ꓜꓲ꓾ ꓠꓬꓲꓸ ꓠꓬꓲ ꓠꓬ ꓕꓲ ꓠꓬꓲ ꓗꓪ ꓕꓲ ꓡꓰ ꓐꓰ ꓙꓰ ꓟꓽ ꓓ꓾ ꓠꓬꓲꓼ ꓣꓳ ꓙꓰ ꓟꓽ ꓓ꓾ ꓕꓱ ꓟ ꓔꓯ ꓠꓬ ꓣꓳ ꓙꓱ ꓔꓬ ꓡꓳ꓿ ꓕꓲ ꓡꓰ ꓐꓰ ꓙꓰ ꓟꓽ ꓓ ꓬꓰ ꓟꓽ ꓓ ꓐꓯ ꓟ ꓠꓬ ꓞꓳ ꓤ ꓡꓲꓽ ꓒꓰꓼ ꓥ ꓡꓳ꓿ ꓥ ꓠꓬ ꓠꓲꓽ ꓡꓲꓽ ꓒꓰꓼ ꓡꓲꓽ ꓒꓰꓼ ꓡꓲꓽ ꓒꓰꓼ ꓐꓰ ꓕꓲ ꓡꓰ ꓐꓰ ꓐꓯ ꓓ ꓟ ꓥ ꓡꓳ꓿ ꓕꓱ ꓟ ꓑꓶꓸ ꓓꓴ ꓠꓬꓲ ꓠꓵ ꓠꓵ ꓟ ꓬꓰ ꓠꓬꓲ ꓤ ꓐꓴ꓿ ꓕꓱ ꓟ ꓠꓬ ꓣꓳ ꓠꓬ ꓪꓴ-ꓢ ꓡꓲꓽ ꓒꓰꓼ ꓥ ꓠꓬ ꓪꓴ-ꓢ ꓐꓯ ꓘꓶꓽ ꓪꓴ-ꓢ ꓙꓱꓽ ꓗ ꓕꓯꓽ ꓢꓲ ꓣꓳ ꓞꓳ ꓤ ꓡꓲꓽ ꓒꓰꓼ ꓔꓯ ꓪ ꓜꓲ ꓣꓳ ꓠꓲꓹ ꓠꓵ ꓔꓬ ꓡꓳ꓿ ꓠꓲꓹ ꓟ ꓗꓪ ꓥꓳ ꓔꓬ ꓡꓳ꓿ ꓠꓲꓹ ꓟ ꓗꓪ ꓙꓱ ꓔꓬ ꓡꓳ ꓐꓯ ꓟ ꓣꓳ ꓢꓷꓸ ꓔꓬ ꓟ ꓥ ꓡꓳ꓿ ꓕꓱ ꓟ ꓡꓰ ꓟꓽ ꓞꓲ ꓣꓳ ꓡꓲ ꓢꓴ ꓡꓲꓽ ꓒꓰꓼ ꓠꓯꓸꓼ ꓗꓪ ꓕꓲ ꓟ ꓠꓬ ꓡꓽ ꓞꓳ ꓕꓲ ꓣꓳ ꓫꓱꓽ ꓕꓯ ꓠꓽ ꓔꓱꓸ ꓬꓰ ꓕꓯ ꓠꓽ ꓞꓲ ꓠꓬꓲꓽ ꓙꓲ ꓖꓳ ꓑꓳꓸ ꓕꓯ ꓡꓰ ꓣꓳ ꓔꓱꓸ ꓓꓻ ꓟ ꓥ ꓡꓳ ꓐꓰ ꓐꓯ ꓔꓬ ꓢꓴ ꓟꓲ ꓙꓳˍ ꓡꓳ꓿ ꓠꓬꓲꓸ ꓠꓬꓲ ꓠꓬ ꓣꓳ ꓦꓲ ꓫꓬꓻ ꓕꓯ ꓠꓽ ꓦꓲ ꓗ ꓘꓶꓽ ꓠꓬ ꓟꓲꓽ ꓕꓯꓽ ꓢꓲ ꓗꓪ ꓒꓳꓹˍ ꓡꓳ꓿ ꓦꓲ ꓗ ꓘꓶꓽ ꓠꓬ ꓗꓸ ꓠꓯꓸ ꓢꓲ ꓗꓪ ꓒꓳꓹ ꓡꓳ꓾ ꓖꓳ ꓗꓪ ꓒꓳꓹ ꓡꓳ꓾ ꓕꓱ ꓗꓪ ꓒꓳꓹ ꓡꓳ ꓐꓰ ꓣꓳ ꓡꓲꓽ ꓒꓰꓼ ꓗꓪ ꓕꓱ ꓡꓱ ꓐꓰ ꓮꓽ ꓘꓶꓸ ꓐꓯ ꓗꓳ ꓡꓳ꓿ ꓖꓳ ꓡꓱ ꓐꓯ ꓥ ꓟꓲ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓢꓲ ꓒꓽ ꓬꓰ-ꓢꓴ ꓡꓰ ꓣꓳ ꓔꓯ ꓐꓯ ꓔ ꓟ ꓠꓬ ꓠꓴ ꓪꓽ ꓟꓽ ꓜꓲ ꓟ ꓠꓬ ꓠꓴ ꓪꓽ ꓠꓲꓹ ꓟ ꓡꓰ ꓥ ꓡꓳ꓿ ꓕꓱ ꓟ ꓑꓶꓸ ꓓꓴ ꓠꓬꓲ ꓡ ꓞꓳ ꓠꓲꓹ ꓟ ꓚꓳ ꓗꓳꓸ ꓬꓰ ꓠꓬ ꓙꓲ ꓓ ꓟ ꓮꓽ ꓙꓵ ꓠꓬ ꓜꓲꓻ ꓟ ꓥ ꓡꓳ ꓐꓰ ꓢꓲ ꓒꓽ ꓬꓰ-ꓢꓴ ꓐꓯ ꓔ ꓟ ꓥ ꓡꓳ꓿ ꓖꓳ ꓡꓱ ꓐꓯ ꓥ ꓟꓲ ꓣꓳ ꓠꓬ ꓕꓲ ꓞꓳ ꓤ ꓡꓲꓽ ꓒꓰꓼ ꓡ ꓞꓳ ꓕꓲ ꓣꓳ ꓟ ꓐꓯ ꓔ ꓟ ꓡꓲꓽ ꓒꓰꓼ ꓔꓯ ꓡꓰ ꓣꓳ ꓞꓳ ꓫꓱꓽ ꓔꓬ ꓢꓲ ꓠꓬꓲ ꓙꓱꓽ ꓔꓬ ꓟ ꓥ ꓡꓳ꓿ ꓪꓴ-ꓢ ꓡꓲꓽ ꓒꓰꓼ ꓔꓯ ꓠꓬ ꓣꓳ ꓟꓽ ꓥꓳ ꓡꓳꓸ ꓔꓬ꓾ ꓣꓳ ꓟꓽ ꓙꓱꓽ ꓔꓬ꓾ ꓣꓳ ꓟꓽ ꓞꓳ ꓫꓱꓽ ꓔꓬ꓾ ꓕꓱ ꓟ ꓠꓬ ꓮꓽ ꓘꓶꓸ ꓣꓳ ꓛꓬꓻ ꓔꓬ ꓟ ꓣꓳ ꓙ ꓖꓴ ꓥꓳ ꓡꓰ ꓔꓬ ꓟ ꓥ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓰ ꓠꓬꓲ ꓤ ꓐꓴ꓾ ꓠꓬꓲꓸ ꓠꓬꓲ ꓣꓳ ꓞꓳ ꓤ ꓡꓲꓽ ꓒꓰꓼ ꓕꓱ ꓟ ꓡꓰ ꓟꓽ ꓞꓲ ꓮꓽ ꓟꓬꓹ ꓫꓵꓽ ꓙꓳˍ ꓡꓳ꓿ ꓖꓳ ꓡꓱ ꓐꓯ ꓥ ꓟꓲ ꓣꓳ ꓢꓷꓸ ꓠꓴ ꓔ ꓟ ꓕꓲ ꓙꓰ ꓟ ꓠꓬ ꓢꓲ ꓒꓽ ꓬꓰ-ꓢꓴ ꓣꓳ ꓔꓯ ꓟꓸ ꓔ ꓖꓶˍ ꓟ ꓙ ꓖꓴ ꓬꓲ ꓐꓯ ꓘꓶꓽ ꓔꓯ ꓣꓳ ꓞꓳ ꓫꓱꓽ ꓔꓬ ꓕꓯ ꓠꓽ ꓮꓽ ꓟꓬꓹ ꓞꓳ ꓫꓱꓽ ꓓꓴ ꓙꓳˍ ꓡꓳ꓿ ꓖꓳ ꓡꓱ ꓐꓯ ꓥ ꓟꓲ ꓣꓳ ꓠꓬ ꓢꓲ ꓒꓽ ꓬꓰ-ꓢꓴ ꓐꓯ ꓔ ꓟ ꓐꓯ ꓘꓶꓽ ꓔꓯ ꓟꓽ ꓞꓳ ꓫꓱꓽ ꓫꓱꓽ ꓣꓳ ꓞꓳ ꓤ ꓡꓲꓽ ꓒꓰꓼ ꓔꓯ ꓡꓰ ꓞꓳ ꓫꓱꓽ ꓔꓬ ꓕꓯ ꓠꓽ ꓣꓳ ꓠꓽ ꓪꓴ-ꓢ ꓕꓯꓽ ꓢꓲ ꓞꓳ ꓤ ꓔꓯ ꓪ ꓜꓲ ꓦ ꓡꓱ ꓔꓬ ꓡꓳ꓿ ꓡ ꓞꓳ ꓔꓯ ꓪ ꓜꓲ ꓦ ꓡꓱ ꓔꓬ ꓡꓳ ꓐꓯ ꓟ ꓣꓳ ꓢꓷꓸ ꓓꓻ ꓟ ꓥ ꓡꓳ꓿ ꓕꓱ ꓟ ꓑꓶꓸ ꓓꓴ ꓠꓴ ꓪꓽ ꓪꓴ-ꓢ ꓕꓯꓽ ꓢꓲ ꓗꓪ ꓞꓳ ꓤ ꓔꓯ ꓦ ꓡꓱ ꓔꓬ ꓡ꓾ ꓠꓴ ꓪꓽ ꓠꓲꓹ ꓟ ꓠꓯꓸꓼ ꓗꓪ ꓕꓱ ꓡꓱ ꓐꓰ ꓚꓱꓹ ꓔꓬ ꓟ ꓥ ꓡ꓿ ꓕꓱ ꓡꓱ ꓥꓳ ꓐꓯ ꓠꓬ ꓠꓴ ꓠꓬ ꓪꓴ-ꓢ ꓔꓯ ꓦ ꓡꓱ ꓢꓴ ꓚꓱꓹ ꓚꓱꓹ ꓕꓲ ꓣꓳ ꓟꓽ ꓥ꓿ ꓠꓴ ꓠꓬ ꓪꓴ-ꓢ ꓦ ꓡꓱ ꓢꓴ ꓟꓬꓱ ꓓꓻ ꓕꓲ ꓖꓼ ꓥ ꓡꓳ꓿ ꓠꓴ ꓪꓽ ꓚꓱꓹ ꓚꓱꓹ ꓙꓱꓽ ꓔꓬ ꓟ ꓠꓬ ꓞꓳ ꓤ ꓡꓲꓽ ꓒꓰꓼ꓾ ꓡꓲ ꓢꓴ ꓡꓲꓽ ꓒꓰꓼ꓾ ꓠꓲꓽ ꓡꓲꓽ ꓒꓰꓼ ꓔꓯ ꓡꓰ ꓠꓴ ꓪꓽ ꓚꓱꓹ ꓔꓬ ꓟ ꓥ ꓡꓳ꓿ ꓕꓱ ꓡꓱ ꓖꓳ ꓑꓳ ꓠꓴ ꓪꓽ ꓐꓴ ꓢꓷꓸ ꓡꓰ ꓕꓯ ꓠꓽ ꓞꓳ ꓤ ꓡꓲꓽ ꓒꓰꓼ ꓕꓯꓽ ꓢꓲ ꓪꓴ-ꓢ ꓐꓯ ꓘꓶ ꓠꓬ ꓪ ꓜꓲ ꓧꓹ ꓡꓳ꓿ ꓪꓴ-ꓢ ꓐꓯ ꓘꓶ ꓠꓬ ꓣꓳ ꓐꓱ ꓶ ꓕꓲ ꓞꓲꓼ ꓕꓲ ꓑ ꓫꓬꓼ ꓟꓬ ꓥ ꓡꓳ꓿ ꓪꓴ-ꓢ ꓐꓯ ꓘꓶ ꓠꓬ ꓣꓳ ꓐꓱ ꓶ ꓙ ꓖꓴ ꓫꓬꓼ ꓟꓬ ꓥꓳ ꓡꓳꓸ ꓓꓴ ꓥ ꓡꓳ ꓐꓰ ꓐꓯ ꓟ ꓔꓯ ꓣꓳ ꓢꓷꓸ ꓓꓴ ꓥꓳ꓿ ꓢꓲ ꓒꓽ ꓬꓰ-ꓢꓴ ꓝꓲꓸ ꓛꓬ ꓥ ꓟꓲ ꓥꓪ ꓠꓽ ꓐꓯ ꓘꓶ ꓥ ꓡꓳ ꓐꓰ ꓐꓯ ꓔꓯ ꓟ ꓟꓲ ꓥ ꓡꓳ꓿ ꓕꓱ ꓟ ꓑꓶꓸ ꓓꓴ ꓠꓬꓲꓸ ꓠꓬꓲ ꓪꓴ-ꓢ ꓐꓯ ꓘꓶ ꓔꓯ ꓣꓳ ꓞꓳ ꓫꓱꓽ ꓙꓰ ꓡꓯ꓿ ꓣꓳ ꓡꓲꓽ ꓐꓰ ꓥ ꓠꓬ ꓞꓳ ꓤ ꓡꓲꓽ ꓒꓰꓼ ꓔꓯ ꓣꓳ ꓪꓴ-ꓢ ꓕꓯꓽ ꓢꓲ ꓕꓽ ꓗꓷ ꓔ ꓡꓯ꓾ ꓕꓽ ꓚꓰ ꓔ ꓡꓯ꓿ ꓠꓬꓲꓸ ꓠꓬꓲ ꓣꓳ ꓪꓴ-ꓢ ꓡꓲꓽ ꓒꓰꓼ ꓔꓯ ꓡꓰ ꓣꓳ ꓪ ꓜꓲ ꓞꓳ ꓫꓱꓽ ꓓꓴ ꓬꓰ ꓡꓯ꓾ ꓙꓲ ꓓꓴ ꓬꓰ ꓡꓯ꓿